bai, ꯅꯠꯇ꯭ꯔꯣ? ꯑꯗꯨꯅꯤ꯫ This is my boy, Sir Susan. ꯑꯗꯨ ꯇꯧꯔꯛꯀꯅꯨ꯫ Hey, hey. ꯅꯨꯡꯉꯥꯏꯔꯤ, ꯅꯨꯡꯉꯥꯏꯔꯤ꯫ ꯍꯧꯖꯤꯛ ꯀꯟꯅ ꯃꯐꯝꯁꯦ ꯐꯖꯗ꯭ꯔꯥ ꯌꯦꯡꯉꯨ꯫ ꯆꯦ, ꯀꯩꯅꯣ ꯇꯧꯕꯅꯣ? ꯀꯩꯅꯣ ꯃꯥꯜꯂꯦ꯫ Pineapple ꯅꯦ, pineapple꯫ ꯑꯣꯛ ꯃꯔꯤꯟ ꯀꯌꯥꯒꯤ ꯂꯧꯁꯤꯔꯥ? ꯑꯣꯛ ꯃꯔꯤꯟ ꯈꯪꯗꯦ, ꯅꯪ ꯌꯥ ꯀꯣꯟꯅꯕ ꯍꯥꯏꯔꯣ꯫ ꯅ ꯄꯥꯔꯨꯔꯨ ꯆꯥꯕꯤ, ꯑꯣꯖꯥꯟ꯫ ꯑꯣꯖꯥꯟ, ꯕꯣꯔꯥꯏ꯫ ꯀꯥꯀꯣ ꯄꯥꯐꯥꯏ ꯇꯥꯊꯥꯏ, ꯄꯥꯔꯨ ꯃꯈꯥꯏ꯫ ꯑꯣ꯫ ꯄꯥꯈꯥꯏ ꯅꯠꯇꯦ ꯍꯣ꯫ ꯁꯤꯁꯤꯅꯅꯦ, ꯆꯥꯝꯃ꯫ ꯏꯪꯉꯗꯤ ꯍꯥꯎꯅꯤꯁꯦ꯫ ꯆꯥꯝꯃ ꯑꯃꯒ ꯍꯥꯞꯄꯣꯕ꯫ ꯆꯥꯝꯃꯒꯤ ꯄ꯭ꯂꯦꯠ ꯑꯃꯒ꯫ ꯕꯣꯔꯥꯏꯒꯤꯅꯤ꯫ ꯄꯥꯐꯥꯏꯒ꯫ ꯌꯥꯝ ꯂꯧꯔꯦ, ꯈꯔ ꯍꯦꯜꯂꯛꯎ ꯀꯩꯅꯣ꯫ ꯑꯣ, ꯕꯣꯔꯥꯏꯒꯤꯅꯤ꯫ ꯃꯥꯜꯂꯦ ꯍꯦ ꯚꯥꯏ ꯅꯪ꯫ ꯑꯗꯨ ꯇꯧꯔꯛꯀꯅꯨ꯫ ꯇꯨꯟ ꯇꯨꯡ ꯇꯨ ꯅꯨꯅꯤꯡꯉꯦ꯫ ꯑꯏꯪꯕ ꯂꯩꯔꯣꯏꯗ꯭ꯔꯣ ꯁꯤꯗ? ꯍꯥ? ꯏꯕꯦꯝꯃ, ꯆꯨ ꯃꯩꯃꯥꯡꯗ꯫ ꯆꯨ꯫ ꯂꯩꯌꯦ꯫ ꯑꯩ ꯆꯨ ꯃꯤ ꯅꯥꯅꯤꯡꯉꯦ꯫ Fridge khou nai ti. Chu mi ti ta. Thai dui. Lemon cha le. Orange tea. Orange tea and orange tea. Pork marin. Pork marin tea, pork taste tai. Yes. Sure. ꯍꯥꯎꯋꯦ꯫ ꯊꯨꯝꯕꯅꯦ ꯁꯤꯗꯤ꯫